ꓮꓽ ꓙꓵ ꓢꓴ ꓠꓯ ꓝꓮꓲ ꓕꓲ ꓧꓪꓸ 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 ꓐꓰ ꓐꓯ ꓩꓴ ꓡ ꓥꓳ꓿ ꓕꓱ ꓟ ꓟꓲ ꓡ ꓣꓳ ꓛꓳꓽ ꓓꓴ ꓠꓴ ꓟ ꓬꓳ-ꓫꓴ ꓐꓴ ꓙꓱ-ꓡꓲ-ꓘꓳ ꓡꓳ ꓒꓱ ꓓꓽ ꓟ ꓔꓯ ꓙꓻ ꓡꓶꓽ ꓢꓲ ꓠꓬꓲ ꓬꓲ ꓪꓽ ꓔꓯ ꓪꓴ-ꓢ ꓡꓰ ꓙꓱ-ꓡꓲ-ꓘꓳ ꓡꓯꓼ ꓙꓱ ꓩꓴ ꓟ ꓚꓱꓹ ꓗꓪ ꓓꓶꓽ ꓣꓳ ꓛꓳꓽ ꓓꓴ ꓟ ꓡꓯꓼ ꓟꓲ ꓫꓵꓸ ꓥ ꓟꓲ ꓖꓳ ꓗꓪ ꓐꓰ ꓗꓸ ꓠꓯꓸ ꓢꓲ ꓗꓪ ꓢ-ꓟꓲ-ꓢꓴ ꓠ ꓦꓰꓼ ꓠꓬꓲ ꓗꓪ ꓛꓲ ꓡ ꓡꓳ꓿ The 12 tribes of Israel have spread out across the promised land. ꓬꓲ-ꓢꓷ-ꓡꓰ ꓡ ꓞꓳ ꓐꓴ ꓕꓲ ꓞꓲ ꓠꓬꓲ ꓪꓳꓼ ꓕꓱ ꓟ ꓟꓬꓽ ꓘꓳ ꓛꓲ ꓟꓬꓽ ꓡ ꓟ ꓓꓴ ꓟꓽ ꓞꓲ꓿ ꓝꓮꓲ ꓖꓳ ꓟ ꓦꓰꓼ ꓠꓬꓲ ꓗꓪ ꓐꓶꓽ ꓞꓳ ꓐꓴ ꓗꓪ ꓐꓰ ꓬꓲ ꓪꓽ ꓔꓯ ꓮꓽ ꓘꓶꓸ ꓙꓲ ꓘꓶꓸ ꓟ ꓐꓰ ꓔꓳꓹ ꓔ ꓟ ꓦꓰꓼ ꓠꓬꓲ ꓟꓲ ꓛꓲ ꓡꓳ꓿ Better armed and better trained, the Philistines are the deadliest threat. ꓒꓲ-ꓡꓲ-ꓫꓲ ꓐꓴ ꓠꓬ ꓬꓲ ꓪꓽ ꓔꓯ ꓟꓯꓼ ꓓꓶꓽ ꓢꓲ ꓧꓪꓸ ꓡꓰ ꓟ ꓦꓰꓼ ꓠꓬꓲ ꓟꓲ ꓥ ꓡꓳ꓿ ꓬꓲ-ꓢꓷ-ꓡꓰ ꓡ ꓞꓳ ꓐꓴ ꓒꓲ-ꓡꓲ-ꓫꓲ ꓐꓴ ꓡꓯꓼ ꓒꓯꓹ ꓙꓵꓽ ꓗꓪ ꓗꓪ ꓔꓬ ꓡꓳ꓿ ꓕꓱ ꓟ ꓠꓽ ꓒꓲ-ꓡꓲ-ꓫꓲ ꓞꓳ ꓤ ꓗꓪ ꓐꓰ ꓬꓲ-ꓢꓷ-ꓡꓰ ꓡ ꓞꓳ ꓐꓴ ꓔꓯ ꓫꓸ ꓟꓳ ꓫꓸ ꓚꓰ ꓐꓰ ꓬꓰ ꓟ ꓥ ꓡꓳ꓿ ꓖꓳ ꓡꓱ ꓟꓲ ꓕꓲ ꓟ ꓦꓰꓼ ꓠꓬꓲ ꓗꓪ ꓢ-ꓟꓲ-ꓢꓴ ꓠ ꓓꓳ ꓡꓳ꓿ ꓢ-ꓟꓲ-ꓢꓴ ꓠ ꓬꓲ ꓟꓸ ꓟ ꓡꓰ ꓧꓳꓽ ꓔꓬ ꓡꓳ꓿ ꓢ-ꓟꓲ-ꓢꓴ ꓠ ꓬꓲ ꓟꓸ ꓟ ꓡꓰ ꓚꓰꓼ ꓢꓲ ꓠꓲ ꓛꓴꓽ ꓙꓳ ꓢꓴ ꓔꓯ When will this all stop? I don't know. You must fight them. ꓠꓴ ꓬꓲ ꓪꓽ ꓔꓯ ꓟꓯꓼ ꓓꓶꓽ ꓠ ꓔ ꓥ ꓐꓰ ꓐꓯˍ ꓡꓳ꓿ It's what God wants you to do, Samson. ꓪꓴ-ꓢ ꓡꓰ ꓠꓴ ꓔꓯ ꓪꓴꓸ ꓓꓴ ꓠꓬꓲ ꓖꓴ ꓗꓪ ꓪꓴ-ꓢ ꓡꓰ ꓛꓬ ꓔ ꓟ ꓥ ꓡꓳ꓿ Remember what his messenger told me. ꓪꓴ-ꓢ ꓝꓲ ꓓꓴ ꓗꓪ ꓐꓰ ꓢ-ꓟꓲ-ꓢꓴ ꓠ ꓟꓽ ꓦꓵ ꓡ ꓕꓽ ꓬꓲ ꓟꓸ ꓟ ꓔꓯ ꓫꓸ ꓕꓱˍ ꓟ ꓥ ꓡꓳ꓿ Don't be afraid. ꓙꓳ ꓟꓽ ꓛꓲ꓿ Though you are barren, God will give you a son. ꓪꓴ-ꓢ ꓡꓰ ꓠꓴ ꓔꓯ ꓤ ꓠꓴ ꓕꓲ ꓣꓳ ꓖꓶ ꓓꓴ ꓥ꓿ Thank you. ꓫꓸ ꓟꓳ ꓢꓲ ꓒꓽ꓿ Listen carefully. There are conditions. ꓖꓳ ꓡꓱ ꓟꓲ ꓟꓸ ꓔ ꓟ ꓙꓲꓽ ꓗ ꓔꓯ ꓠꓴ ꓕꓽ ꓟꓲ ꓡꓰ꓿ See to it that you drink no alcohol. ꓙꓲˍ ꓟꓲ ꓕꓽ ꓓꓳ ꓝꓲ. And when your son is born, his hair must never be cut. ꓬꓲ ꓪꓴꓸ ꓓꓴ ꓗꓳ ꓟ ꓟꓲ ꓕꓽ ꓛꓳ. This will be the sign that the boy is a Nazarite. He is given to God from his birth to his death. He will begin to deliver Israel from the Philistines. ꓪꓴ-ꓢ ꓡꓰ ꓖꓶ ꓡ ꓟ ꓤ ꓠꓱ ꓥ ꓟ ꓡꓰ ꓐꓰ ꓬꓲ-ꓢꓷ-ꓡꓰ ꓡ ꓞꓳ ꓐꓴ ꓔꓯ ꓪꓴꓸ ꓓꓴ ꓧꓳꓽ ꓢꓴ ꓚꓱꓹ ꓙ ꓢꓴ ꓒꓬꓱꓼ ꓡ ꓝꓲˍ ꓥꓳ. Your strength comes from God. ꓠꓴ ꓢꓯꓼ ꓪꓽ ꓪꓴ-ꓢ ꓚ ꓚꓴ ꓖꓶ ꓦꓴ ꓫꓵꓽ ꓥ ꓐꓰ ꓬꓲ ꓟꓹ ꓟ ꓗꓪ ꓐꓰ ꓬꓲ ꓔꓯ ꓟꓸ ꓖꓶ꓿ Your duty is to drive the Philistines away. ꓒꓲ-ꓡꓲ-ꓫꓲ ꓡ ꓞꓳ ꓔꓯ ꓟꓯꓼ ꓓꓶꓽ ꓡꓯꓽ ꓘꓳ ꓠꓹ ꓟ ꓠꓴ ꓪꓴꓸ ꓧꓳꓽ ꓙꓲꓽ ꓙꓳ ꓥ꓿ Instead of fighting the Philistines, ꓕꓱ ꓟ ꓦꓬꓼ ꓠꓬꓲ ꓗꓪ ꓐꓶꓽ ꓞꓳ ꓟ ꓕꓲ ꓣꓳ ꓔꓯ ꓢ-ꓟꓲ-ꓢꓴ ꓠ ꓠꓲꓹ ꓛꓵꓽ ꓡ ꓡꓳ꓿ And marries one. ꓔꓲ ꓠꓽ ꓔꓲ ꓠꓽ ꓐꓯ ꓟ ꓕꓲ ꓕꓲ ꓣꓳ ꓟ ꓥꓳ꓿ Let me talk to her. Of course. Mother, does love not come from God? What would you have me do? Reject the woman I fell in love with just because she's a Philistine? Will your love protect us from them? ꓐꓶꓽ ꓞꓳ ꓟ ꓕꓲ ꓔꓯ ꓠꓲꓹ ꓛꓵꓽ ꓑꓳ ꓔꓯ ꓬꓲ ꓟ ꓥ ꓬꓲ ꓔꓯ ꓟꓽ ꓢꓲ ꓖꓶ꓿ ꓮ ꓐꓶꓽ ꓞꓳ ꓔꓴ ꓢ-ꓟꓲ-ꓢꓴ ꓠꓽ ꓔꓯ ꓢꓰꓼ ꓠꓹ ꓟ ꓐꓱ ꓚꓴꓽ ꓙꓲ ꓓꓶꓽ ꓡꓯꓽ ꓘꓳ ꓔꓬ ꓡꓳ꓿ Our people should never mix. How are we gonna get to him? ꓣꓳ ꓞꓳ ꓤ ꓡꓰ ꓢꓴ ꓔꓯ ꓔ ꓫꓴꓹ ꓝꓲ ꓠꓲꓹ ꓟꓽ ꓫꓵ ꓐꓰ ꓬꓲ ꓪꓽ ꓪꓽ ꓙꓱ ꓡꓯꓽ ꓘꓳ ꓔꓬ ꓡꓳ꓿ Where's Samson? I don't know. Where is he? ꓢ-ꓟꓲ-ꓢꓴ ꓠꓽ ꓔꓯ ꓣꓳ ꓡ ꓡꓳ꓿ ꓮ ꓟ ꓢ-ꓟꓲ-ꓢꓴ ꓠꓽ ꓬꓲ ꓢꓲ ꓟ ꓟ ꓥꓳ꓿ ꓮ ꓡꓲ ꓟꓲ ꓢ-ꓟꓲ-ꓢꓳ ꓠ ꓬꓲ ꓪꓴꓸ ꓟ ꓐꓶꓽ ꓞꓳ ꓟ ꓬꓲ ꓦꓲ ꓢꓲ ꓟ ꓟ ꓐꓰ ꓒ ꓔꓯ ꓮꓸ ꓔꓳ ꓛꓳ ꓢꓰꓽ ꓟ ꓥ ꓡꓳ꓿ ꓠꓴ ꓕꓲ ꓕꓽ ꓬꓰ ꓡꓯ ꓐꓰ ꓐꓯ ꓔꓬ ꓡꓳ꓿ ꓗꓳ ꓡꓱ ꓐꓰ ꓮꓸ ꓔꓳ ꓛꓳ ꓢꓰꓽ ꓡꓳ꓿ ꓢ-ꓟꓲ-ꓢꓳ ꓠꓽ ꓐꓰ ꓬꓲ ꓦꓲ ꓢꓲ ꓟ ꓔꓳ ꓛꓳ ꓢꓰꓽ ꓟ ꓔꓯ ꓢꓷꓸ ꓔ ꓮꓽ ꓘꓶꓸ ꓠꓲꓹ ꓟ ꓦꓶ ꓔꓳ ꓡꓳ꓿ For my wife. ꓕꓱ ꓟ ꓠꓲ ꓥ ꓦꓲ ꓢꓲ ꓟ ꓐꓱ ꓶ꓿ ꓕꓲ ꓕꓱ ꓕꓲ ꓕꓱ ꓠꓲ ꓔꓲ ꓢꓰꓽ ꓪ ꓔꓲ ꓢꓰꓽ ꓙꓳ ꓗꓴ ꓓꓴ ꓠꓲ ꓥ ꓟ ꓔꓲ ꓚꓰ ꓙ ꓡꓯ ꓙ ꓡꓳ꓿ ꓥ ꓟ ꓔꓲ ꓚꓰ ꓙ ꓡꓯ ꓐꓯ ꓡ꓿ ꓕꓳ ꓬꓲ ꓝꓲ ꓔ ꓟ ꓙꓲ ꓣꓳ ꓒꓰꓹ ꓗꓪ ꓐꓰ One man did this. ꓒꓲ-ꓡꓲ-ꓫꓲ ꓪꓴꓸ ꓓꓴ ꓙꓲ ꓢꓴ ꓜꓲ ꓪ ꓖꓶ ꓗꓳ ꓠꓬꓲ ꓦꓲ ꓡ꓿ You will bring Samson to me, and you will do it quickly. ꓢ-ꓟꓲ-ꓢꓳ ꓠꓽ ꓬꓲ ꓐꓹ ꓐ ꓡꓰ ꓟꓸ ꓟ ꓡꓰ ꓐꓯˍ ꓡꓳ꓿ ꓠꓴ ꓜꓽ ꓟ ꓟꓲ ꓚ ꓧꓳꓽ ꓡ ꓐꓯˍ ꓡꓳ꓿ Will die. ꓟꓽ ꓧꓳꓽ ꓡ ꓠꓬ ꓠꓴ ꓪꓽ ꓫꓵꓻ ꓝꓲ ꓓꓴ ꓥ ꓐꓯ ꓐꓯˍ ꓥ꓿ ꓖꓳ ꓟ ꓦꓬꓼ ꓠꓬꓲ ꓗꓪ ꓒꓲ-ꓡꓲ-ꓫꓲ ꓗꓪ ꓐꓰ ꓬꓲ-ꓢꓷ-ꓡꓰ ꓡ ꓞꓳ ꓔꓯ ꓙꓵꓽˍ ꓟ ꓦꓬꓼ ꓠꓬꓲ ꓥ ꓕꓯ ꓢ-ꓟꓲ-ꓢꓴ ꓠꓹ ꓔꓯ ꓟꓽ ꓧꓳꓽ ꓡ ꓮꓽ ꓙꓵ ꓔꓯ ꓢꓰꓼ ꓠꓹ ꓟ ꓐꓱ ꓐꓯ ꓦ ꓡꓳ꓿ ꓖꓳ ꓕꓯ ꓬꓲ-ꓢꓷ-ꓡꓰ ꓞꓳ ꓪꓴꓽ ꓐꓴ ꓐꓰ ꓢ-ꓟꓲ-ꓢꓴ ꓠꓹ ꓬꓲ ꓐꓹ ꓐ ꓬꓲ ꓟꓹ ꓟ ꓐꓴ ꓢ-ꓟꓲ-ꓢꓴ ꓠꓹ ꓚꓰ ꓠꓬꓲˍ ꓟ ꓬꓰ ꓘꓴ ꓗꓪ ꓡ ꓥ꓿ ꓢ-ꓟꓲ-ꓢꓴ ꓠꓴ Samson? Samson, are you there? Mother. I wasn't expecting you. Forgive me. ꓓꓽ ꓖꓶ ꓡꓯ ꓥꓪ ꓝꓴꓲ ꓬꓰ ꓗꓷ ꓪ ꓐꓯˍ ꓡꓳ꓿ To reason with you, Samson. Reason? You must stop the killing. Please. For every Philistine you kill, two more appear, seeking revenge. As they did to me, so I have done to them. The Philistines are our rulers now. Everyone must do what they think is right. ꓬꓲ ꓪꓽ ꓟꓽ ꓙꓲ ꓟ ꓬꓲ ꓑꓶꓸ ꓓꓴ ꓠꓲ ꓥꓪ ꓬꓲ ꓔꓳꓹ ꓟ ꓥ ꓡꓳ ꓐꓯˍ ꓡꓳ꓿ You must do what is right for your people. ꓒꓲ-ꓡꓲ-ꓫꓲ ꓐꓴ ꓙꓲ ꓔꓬ ꓟ ꓦꓲ ꓠꓬꓲ ꓥ ꓟ ꓔꓯ ꓠꓴ ꓕꓽ ꓟꓲ ꓡꓰ ꓐꓯˍ ꓡꓳ꓿ For God, not for yourself. ꓪꓴꓸ ꓡꓰ ꓠꓬꓲ ꓠꓴ ꓢꓯꓼ ꓪꓽ ꓠꓽ ꓠꓴ ꓐꓱ ꓶ ꓣꓱꓽ ꓓꓴ ꓟꓽ ꓥ꓿ ꓠꓴ ꓢꓯꓼ ꓪꓽ ꓠꓽ ꓪꓴ-ꓢ ꓐꓱ ꓶ ꓣꓱꓽ ꓓꓴ ꓢꓲ ꓥ ꓡꓳ ꓐꓯˍ ꓡꓳ꓿ ꓬꓲ ꓠꓬ ꓬꓲ ꓢꓲ ꓟ ꓐꓱ ꓶ ꓢꓰꓼ ꓬꓰˍ ꓟ ꓥ ꓟ ꓑꓶꓸ ꓓꓴ ꓔꓯ ꓟꓸ ꓖꓶˍ ꓟ ꓥ ꓡꓳ꓿ Mother, is this what God wants? I'm not sure. Sometimes God leads us in ways we cannot see. God will guide your choices. ꓪꓴ-ꓢ ꓟꓸ ꓖꓶ ꓟ ꓚꓱꓹ ꓔꓯ ꓠꓴ ꓛꓳ ꓠꓽ ꓔ ꓥ ꓐꓰ ꓬꓲ ꓟꓹ ꓟ ꓗꓪ ꓐꓰ ꓬꓲ ꓤ ꓔꓯ ꓟꓸ ꓖꓶˍ ꓡꓳ꓿ ꓝꓮꓲ ꓢ-ꓟꓲ-ꓢꓴ-ꓠ ꓔꓯ ꓬꓴ-ꓡ ꓠꓹ ꓟ ꓐꓱ ꓥ ꓢꓲ ꓠꓬꓲ ꓐꓶꓽ ꓞꓳ ꓡꓯꓼ ꓒꓯꓹ ꓡꓰ ꓙꓱ ꓠꓹ ꓟ ꓐꓱ ꓥ ꓡꓳ꓿ ꓬꓲ ꓟꓸ ꓠꓽ ꓠꓲ ꓗꓴ ꓡꓱ ꓔꓲ ꓠꓲꓹ ꓟ ꓫꓸ ꓔꓬ ꓥꓳ꓿ ꓬꓲ ꓤ ꓕꓲ ꓣꓳ ꓟ ꓞꓳ ꓪꓴꓸ ꓢꓲ ꓒꓲ-ꓡꓲ-ꓫꓲ ꓐꓴ ꓗꓪ ꓐꓰ ꓙꓲ ꓘꓶꓻ ꓡ ꓟ ꓐꓰ ꓫꓸ ꓙꓵ ꓡ ꓟ ꓔꓯ ꓬꓲ ꓓꓴꓽ ꓙꓽ ꓪꓴꓸ ꓥꓳ꓿ ꓮ ꓟꓶ ꓠꓽ ꓐꓶꓽ ꓞꓳ ꓡꓯꓼ ꓒꓯꓹ ꓗꓪ ꓛꓲ ꓪꓽ ꓬꓲ ꓔꓯ ꓢꓪꓸ ꓟꓲ ꓞꓳꓹ ꓦ ꓥ꓿ All I see is a common murder. No worse than you. ꓠꓴ ꓠꓲꓹ ꓕꓲ ꓠꓬꓲ ꓗꓷ ꓛꓲ ꓫꓵꓽ ꓪꓴꓸ ꓠꓬꓲ ꓢꓰꓼ ꓟ ꓥ ꓡꓳ ꓐꓯ꓿ Why did you kill my wife? ꓥꓪ ꓦꓲ ꓢꓲ ꓟ ꓔꓯ ꓢꓰꓼ ꓟ ꓪꓽ ꓒꓴ ꓡꓰ ꓥ ꓐꓯ ꓖꓶ꓿ To teach you and your people a lesson. I gave myself up to save my people. ꓝꓮꓲ ꓥꓪ ꓞꓳ ꓤ ꓐꓴ ꓐꓱ ꓥꓪ ꓚꓰꓹ ꓢꓲ ꓠꓽ ꓗꓷ ꓡ ꓥ ꓐꓯ ꓡꓳ꓿ If I had more men, ꓥꓪ ꓞꓳ ꓤ ꓠꓲꓹ ꓐꓶ ꓠꓬꓲ ꓥ꓿ I'd drive you all back into the wilderness where you belong. I'd happily kill all of you. ꓥꓪ ꓠꓴ ꓪꓽ ꓙꓲ ꓡꓰ ꓢꓰꓼ ꓐ ꓡ ꓟ ꓥ ꓡꓳ ꓐꓯ ꓡꓳ꓿ Kill him. ꓮ ꓡꓲ ꓢꓲ ꓩꓴ. Your duty is to drive the Philistines away. ꓠꓴ ꓟꓲꓽ ꓠꓽ ꓠꓲ ꓒꓲ-ꓡꓲ-ꓫꓲ ꓡꓰ ꓡ ꓞꓳ ꓗꓪ ꓐꓰ ꓬꓲ-ꓢꓷ-ꓡꓰ ꓡ ꓞꓳ ꓐꓴ ꓔꓯ ꓚꓱꓹ ꓠꓽ ꓟ ꓥ ꓐꓰ ꓬꓲ ꓟꓸ ꓟ ꓡꓰ ꓐꓯ ꓔ ꓟ ꓔꓯ ꓢ-ꓟꓲ-ꓢꓴ-ꓠ ꓓꓴꓽ ꓙꓽ ꓛꓲ ꓡꓳ꓿ O Lord God of Israel, is that you? ꓕꓲ ꓚꓱꓹ ꓠꓽ ꓜꓽ ꓚꓱꓹ ꓞꓰꓻ ꓩꓴ ꓪ ꓕꓲ ꓝꓲ ꓠꓽ ꓫꓬꓹ ꓕꓳ ꓗꓪ ꓮꓸ ꓟꓴꓽ ꓐꓽ ꓪꓴꓽ ꓗꓪ ꓐꓰ ꓕꓲ ꓔꓳ ꓟꓽ ꓞꓲ ꓓꓶꓽ ꓢꓰꓼ ꓟ ꓔꓯ ꓗꓴꓸ ꓓꓵꓽ ꓙꓱꓽ ꓢꓲ ꓕꓲ ꓚꓸ ꓓꓶꓽ ꓦ ꓟ ꓐꓵꓽ ꓢꓰꓸ ꓥꓳ꓿ Lord, is this what you want from me? ꓪꓴ-ꓢ ꓠꓴ ꓥꓪ ꓮꓸ ꓫꓵ ꓐꓰ ꓟꓲꓽ ꓬꓰ ꓠꓽ ꓔ ꓟ ꓟꓸ ꓖꓶ꓿ Guide me, please. ꓠꓴ ꓥꓪ ꓔꓯ ꓚꓱꓹ ꓟꓳꓸ ꓖꓶ ꓡꓯ꓿ ꓕꓲ ꓑ ꓓꓶꓽ ꓡꓰ ꓡ ꓐꓯ ꓢꓴ ꓕꓲ ꓣꓳ ꓥꓳ꓿ Come. Come. ꓔ ꓐꓴ ꓡꓯ꓿ Thank you. What is your name? ꓫꓸ ꓟꓳ ꓪ ꓐꓯˍ ꓡꓳ꓿ ꓠꓴ ꓟꓲ ꓟ ꓡꓲ ꓐꓯˍ ꓡꓳ꓿ My name is Delilah. ꓥꓪ ꓟꓲ ꓠꓬ ꓓꓲ-ꓡꓲ-ꓡ ꓥ ꓐꓯˍ ꓡꓳ꓿ ꓥ ꓪ ꓬꓲꓼ ꓙ ꓠꓬꓲ ꓙ ꓑꓳ ꓕꓲ ꓟ ꓬꓲ ꓚ ꓕꓲ ꓟ ꓡꓰ ꓟꓲ ꓫꓵ ꓮ ꓟꓶ ꓕꓲ ꓒꓯꓹ ꓟ ꓗꓪ ꓙꓰ ꓡꓰ ꓟꓳ ꓮꓽ ꓙꓬ ꓫꓱ ꓗꓷ ꓕꓽ ꓦꓬꓼ ꓗ ꓪꓴꓸ ꓔ ꓪꓴꓸ ꓦ ꓟ ꓠꓹ ꓪꓴꓸ ꓫꓵ ꓙꓰ ꓫꓵ ꓪꓴꓸ ꓔꓴ ꓙꓳˍ ꓗꓷ ꓫꓸ ꓟꓳ ꓪ꓿